ꓬꓲꓼ ꓤ ꓠꓬꓲ ꓤ ꓐꓴ ꓣꓳ ꓟꓶˍ ꓟ ꓣꓳ ꓘꓳ ꓣꓳ ꓪˍ ꓟ ꓗꓸ ꓠꓯꓸ ꓢꓲ ꓗꓪ ꓶꓻ ꓐꓯ ꓟ ꓠꓬ ꓮ ꓕꓯ ꓟꓲ ꓗ ꓞꓳ ꓓꓻˍ ꓡꓳ꓿ ꓡ ꓞꓳ ꓕꓲ ꓣꓳ ꓔꓬ ꓗꓪ ꓝꓳ ꓣꓳ ꓕꓲ ꓫꓵꓽ ꓟꓶ ꓔ ꓠꓬ ꓖꓳ ꓟ ꓐꓱ ꓶ ꓣꓳ ꓠꓬ ꓠꓱꓸ ꓐꓯꓼ ꓕꓲ ꓙꓰ ꓗꓪ ꓐꓰ ꓚꓱꓹ ꓡꓲ ꓖꓶ ꓠꓹ ꓟ ꓶꓻ ꓙꓳˍ ꓟ ꓥ ꓡꓳ꓿ ꓦ ꓐ ꓪꓽ ꓒꓵꓽ ꓗꓸ ꓠꓯꓸ ꓢꓲ ꓗꓪ ꓟꓬꓱꓽ ꓬꓰ ꓙꓵꓹ ꓐꓲ ꓡꓰ ꓠ ꓬꓰˍ ꓟ ꓠꓬ ꓗ ꓞꓳ ꓓꓻˍ ꓡꓳ꓿ ꓢꓷꓸ ꓠꓲꓹ ꓕꓳ ꓶ ꓢꓳ ꓪ ꓢꓳ ꓐꓴ ꓥ ꓟꓲ ꓕꓳ ꓶ ꓢꓳ ꓪ ꓟ ꓬꓲ ꓒꓵꓽ ꓐꓱ ꓶ ꓕꓳ ꓶ ꓔꓯ ꓟꓬꓽ ꓠꓬꓲ ꓢꓯꓼ ꓕꓵꓼ ꓠ ꓔ ꓡꓳ ꓟ ꓥ ꓡ꓿ ꓣꓱꓽ ꓛꓰ ꓮꓽ ꓟꓬꓹ ꓘꓳ ꓣꓴ ꓟꓶˍ ꓠꓬ ꓶꓻ ꓠꓬ ꓪꓽ ꓜꓲ ꓪꓴꓽˍ ꓟ ꓥ ꓡꓳ꓿ ꓠꓬꓲ ꓠꓬꓲ ꓟ ꓢꓲ ꓫꓸ ꓕꓳ ꓶ ꓥ ꓟ ꓟ-ꓕꓲ ꓕꓳ ꓶ 11 ꓕꓱ 20 ꓝꓲꓸ ꓗꓪ ꓐꓰ 24 ꓝꓲꓸ ꓗꓪ ꓞꓲ ꓗꓪ ꓢꓲ ꓒꓽ ꓬꓰ-ꓢꓴ ꓡꓰ ꓡꓳ ꓒꓱ ꓢ ꓟ ꓔꓯ ꓶꓼ ꓟꓽ ꓙꓳ ꓫꓱꓹ ꓟꓽ ꓙꓳ ꓟ ꓡꓳ ꓒꓱ ꓪꓴ-ꓢ ꓡꓰ ꓐꓯ ꓟꓴ ꓘꓶꓽˍ ꓟ ꓟꓶˍ ꓟ ꓡꓳ ꓒꓱ ꓥ ꓡꓳ ꓐꓰ ꓐꓯ ꓡꓳ꓿ ꓮꓽ ꓫꓵ ꓪꓴꓸ ꓠꓬꓲ ꓕꓱ ꓡꓱ ꓐꓯ ꓡ ꓡꓳ ꓒꓱ ꓖꓳ ꓢ ꓟ ꓥ ꓟ ꓗꓳ-ꓡ-ꓢꓲ꓾ ꓐꓱ-ꓢꓰ-ꓓ꓾ ꓘ-ꓒꓱ-ꓠꓴ ꓕꓱ ꓡꓳ ꓒꓱ ꓢ ꓟ ꓗꓪ ꓔꓬ ꓢꓴ ꓐꓴ ꓠꓬ ꓢꓲ ꓒꓽ ꓬꓰ-ꓢꓴ ꓐꓯ ꓘꓶ ꓔꓯ ꓟꓽ ꓘꓳ ꓣꓳ ꓟꓽ ꓞꓳ ꓫꓱꓽ ꓢꓲ ꓙ ꓟꓳ ꓙ ꓟꓽ ꓟꓲ ꓟꓽ ꓬꓰ ꓟꓽ ꓑꓶꓸ ꓓꓴ ꓥ ꓡꓳ ꓐꓰ ꓢꓲ ꓫꓸ ꓕꓳ ꓶ ꓗꓪ ꓐꓯ ꓔ ꓡꓳ꓿ ꓢꓲ ꓒꓽ ꓬꓰ-ꓢꓴ ꓠꓬ ꓡꓳ ꓒꓱ ꓖꓳ ꓟ ꓗꓪ ꓟꓸ ꓟꓲ ꓝꓸ ꓡꓳ꓿ ꓪꓽ ꓠꓬꓲˍ ꓟ ꓢꓷꓸ ꓡꓰ ꓓꓴ ꓟꓳꓸ ꓖꓶˍ ꓡꓳ꓿ ꓗꓳ ꓡꓱ ꓥ ꓟꓲ ꓡꓳ ꓒꓱ ꓑ ꓫꓬꓼ ꓐꓴ ꓠꓬ ꓟꓽ ꓠꓽ ꓠꓹ ꓟꓽ ꓘꓳ ꓣꓳ ꓓꓵꓽ ꓙ ꓒꓳꓹ ꓬꓰ ꓡ ꓟꓽ ꓟꓲ ꓟꓽ ꓙꓳ꓿ ꓘꓳ ꓣꓴ ꓟꓶˍ ꓟ ꓣꓱꓽ ꓛꓰ ꓙꓳ ꓔꓬ ꓥ ꓟꓲ ꓒꓳꓹ ꓬꓲꓼ ꓡ ꓟ ꓙꓵꓽ ꓠꓲꓹ ꓕꓱ ꓟꓬ ꓫꓵꓽ ꓔꓯ ꓟꓽ ꓟꓳꓻ ꓪ ꓟꓽ ꓑꓶꓸ ꓓꓴ ꓢꓲ ꓒꓽ ꓬꓰ-ꓢꓴ ꓡꓰ ꓝꓴꓲ ꓓꓰꓺˍ ꓟ ꓔꓯ ꓟꓶˍ ꓡꓳ꓿ ꓣꓱꓽ ꓛꓰ ꓔꓯ ꓟꓽ ꓟꓳꓻ ꓟꓳꓻ ꓥꓶˍ ꓟ ꓔꓯ ꓟꓳꓻˍ ꓡꓳ꓿ ꓗꓳ ꓡꓱ ꓠꓬꓲ ꓣꓳ ꓥ ꓟꓲ ꓪꓴ-ꓢ ꓶꓼ ꓤ ꓫꓱꓹ ꓤ ꓪꓴ-ꓢ ꓣꓱꓽ ꓛꓰ ꓔꓯ ꓮ ꓕꓯ ꓟꓲ ꓘꓳ ꓣꓴ ꓟꓶ ꓠꓹ ꓟ ꓐꓱ ꓶ ꓪꓴ-ꓢ ꓡꓰ ꓖꓶ ꓡ ꓟ ꓣꓱꓽ ꓛꓰ ꓐꓰ ꓬꓲ ꓡꓰ ꓣꓳ ꓔꓯ ꓖꓶ ꓡ ꓟ ꓙꓵꓽ ꓪ ꓪ ꓙꓵꓽ ꓪ ꓬꓰ ꓙꓵꓽ ꓪ ꓐꓴ ꓔꓯ ꓒꓵꓽ ꓠꓲꓹ ꓗꓪ ꓐꓰ ꓫꓸ ꓟꓳ ꓠꓲꓹ ꓗꓪ ꓐꓰ ꓪꓴ-ꓢ ꓔꓯ ꓣꓳ ꓒꓳꓹ ꓖꓶ ꓓꓴ ꓬꓲꓼ ꓡꓯꓸ ꓐꓰ ꓮꓽ ꓙꓵ ꓔꓯ ꓐꓯ ꓖꓶ ꓠꓲꓹ ꓫꓵˍ ꓡꓳ꓿